ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓸ ꓧꓪ ꓠꓬꓲꓸ ꓠꓬꓲ 9 ꓦ ꓟ 12 ꓠꓬꓲ 2025 ꓘꓳꓼ ꓠꓽ ꓥꓪ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓠꓬꓲꓸ ꓠꓬꓲ ꓪꓴꓸ ꓠꓹ ꓟ ꓢꓲꓽ ꓫꓬ ꓕꓳ ꓶ ꓞꓲ ꓗꓴꓽ ꓗ ꓠꓯ ꓧꓪꓽ ꓗꓳꓸ ꓓꓵ ꓐꓱ ꓶ ꓔꓬ ꓢ ꓠꓹ ꓟ ꓚꓱꓹˍ ꓐꓰ ꓠꓸ ꓠꓬꓲꓸ ꓟ ꓔꓯ ꓒꓳꓹ ꓟ ꓖꓶˍ ꓟ ꓚꓱꓹ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓠꓬꓲꓸ ꓠꓬꓲ ꓪꓴꓸ ꓠꓹ ꓟ ꓢꓲꓽ ꓫꓬ ꯊꓳ ꓶ ꓞꓲ ꓔꓯ ꓙꓽ-ꓢꓲ-ꓔ ꓮꓸ ꓠ ꓗꓪ ꓐꓰ ꓟꓴ ꓩꓴ ꓡ ꓥꓳ꓿ ꓮꓽ ꓙꓵ ꓢꓴ ꓧꓪ ꓧꓪ ꓠꓬꓲꓸ ꓠꓬꓲ ꓟ ꓢꓲꓽ ꓫꓬ ꯊꓳ ꓶ ꓞꓲ ꓠꓬꓲ ꓡꓴꓽ ꓘꓹ ꓕꓳ ꓶ 6 ꓕꓱ 39 ꓝꓲ ꓗꓪ ꓐꓰ 42 ꓝꓲ ꓗꓪ ꓛꓲ ꓥ ꓡꓳ꓿ ꓬꓲ ꓝꓮꓲ ꓔꓱ ꓥꓳꓽ ꓣꓱꓽ ꓢꓲ ꓬꓲ ꓪꓽ ꓔꓯ ꓟꓬ ꓔꓶ ꓠꓬ ꓟꓬ ꓔꓶ ꓔꓯ ꓙ ꓖꓴ ꓧꓳꓽ ꓢꓴ ꓬꓰ ꓐ ꓡ ꓡ꓿ ꓖꓳ ꓡꓱ ꓬꓰ ꓠꓬ ꓠꓬꓲꓽ ꓣꓳ ꓡꓱꓸꓼ ꓟꓲ ꓘꓴ ꓗꓪ ꓞꓰꓻ ꓓꓴꓽ ꓡꓰˍ ꓥꓳ ꓟꓽ ꓥ ꓡ꓿ ꓢꓳ ꓣꓴ ꓢꓴ ꓠꓬ ꓟꓸ ꓒ ꓕꓯꓽ ꓢꓲ ꓟꓽ ꓪꓴꓸ꓿ ꓢꓳ ꓖꓴ ꓡꓰ ꓢꓴ ꓮꓽ ꓙꓵ ꓠꓽ ꓬꓲ ꓟꓸ ꓒ ꓐꓰ ꓕꓲ ꓡꓬ ꓒꓬꓱꓼ ꓡ ꓥꓳ꓿ ꓮꓸ ꓫꓵ ꓪꓴꓸ ꓠꓬꓲ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓶꓸ ꓛꓲ ꓔꓯ ꓡꓳꓸ ꓔ ꓢꓲ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓔꓯ ꓟꓽ ꓓꓴꓽ ꓙꓽ ꓠꓬꓲˍ ꓡ꓿ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓔꓯ ꓟꓽ ꓟꓳꓻ ꓠꓬ ꓠꓴ ꓬꓲꓼ ꓠꓴ ꓠꓬꓲ ꓔꓯ ꓥꓪ ꓠꓬꓲ ꓤꓽꓳ꓾ ꓠꓴ ꓟꓬ ꓢꓶꓽ ꓗꓪ ꓓꓯꓹ ꓟ ꓑꓶꓸ ꓛꓲ ꓥꓪ ꓔꓯ ꓗꓳꓸ ꓝꓲ ꓡꓰ ꓐꓰ ꓮ ꓡꓲ ꓐꓯ ꓓꓻ ꓢꓰꓽ꓿ ꓠꓲꓹ ꓟ ꓠꓵꓽ ꓔꓱꓹ ꓣꓱꓽ ꓢꓴ ꓐꓴ꓾ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓧꓶꓽ ꓔꓯ ꓣꓴꓽ ꓦ ꓗꓷ꓿ ꓖꓳ ꓗꓸ ꓠꓯꓸ ꓢꓲꓸˍ ꓡꓰ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓶꓸ ꓛꓲ ꓗꓳꓸ ꓠꓹ ꓟ ꓠꓴ ꓠꓬ ꓫꓵꓽ ꓫꓬꓼ ꓡꓰ ꓟꓳꓻˍ ꓥꓳ꓿ ꓮ ꓟꓶ ꓵ ꓗ ꓟꓽ ꓠꓬ ꓪꓴ-ꓢ ꓬꓲ ꓢꓲ ꓫꓬ ꓕꓴ ꓗꓪ ꓐꓰ ꓥ ꓡꓳ꓿ ꓕꓱ ꓕꓲ ꓑ ꓗꓪ ꓠꓬ ꓧꓪꓽ ꓗꓳꓸ ꓓꓵ ꓐꓱ ꓶ ꓔꓬ ꓢ ꓠꓹ ꓟ ꓚꓱꓹ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓚ ꓟꓸ ꓖꓶ ꓡ ꓥꓳ꓿ ꓮꓽ ꓙꓵ ꓔꓯ ꓧꓪꓸ ꓧꓪ ꓧꓪꓽ ꓗꓳꓸ ꓓꓵ ꓔꓬ ꓢ ꓓꓴ ꓚꓱꓹ ꓔꓯ ꓐꓯ ꓟꓸ ꓖꓶˍ ꓟ ꓚꓱꓹ ꓗꓪ ꓐꓰ ꓮꓽ ꓙꓵ ꓔꓯ ꓝꓮꓲ ꓕꓲ ꓧꓪꓽ ꓘꓳ ꓣꓴ ꓩꓴ ꓡ ꓥꓳ꓿ ꓠꓬꓲꓸ ꓠꓬꓲ ꓗꓪ ꓠꓬ ꓡꓳ ꓟꓲ ꓥꓳ ꓗꓪ ꓐꓰ ꓪꓸ ꓪꓴꓸ ꓐꓰ ꓘꓴꓽˍ ꓟ ꓕꓳ ꓙꓷꓼ ꓗꓴ ꓠꓬꓳꓸ ꓞꓲ ꓖꓴ ꓙꓳˍ ꓟ ꓚꓱꓹ ꓔꓯ ꓐꓯ ꓟꓸ ꓖꓶ ꓩꓴ ꓡ ꓥꓳ꓿ ꓕꓳ ꓙꓷꓼ ꓥ ꓠꓬ ꓗꓴ ꓠꓬꓳꓸ ꓐꓯˍ ꓟ ꓔꓯ ꓟꓶꓽ ꓞꓶꓻ ꓔꓶꓸ ꓛꓲ ꓢꓲꓹ ꓟꓶꓽ ꓜꓶ ꓛꓲˍ ꓡꓰ ꓐꓰ ꓚ ꓗꓷ ꓞꓴ ꓗꓷ ꓢꓲ ꓜꓽ ꓓꓹ ꓟ ꓠꓽ ꓟꓽ ꓥ꓿ ꓬꓲ ꓛꓲ ꓔꓯ ꓚ ꓗꓷ ꓳꓽ ꓗꓷ ꓢꓲ ꓡꓬꓽ ꓡꓲ ꓗꓸ ꓠꓯꓸ ꓜꓽˍ ꓟ ꓥ ꓡꓳ꓿ ꓖꓳ ꓟ ꓔꓯ ꓐꓽ ꓐꓽ ꓤ ꓪꓳꓻ ꓗꓷ ꓢꓲ ꓡꓱꓻ ꓜꓽ ꓗꓳꓺ ꓜꓽ ꓦ ꓓꓵ ꓢꓶꓽ ꓡꓸ ꓝꓲ ꓐꓰ ꓑꓯꓸ ꓗꓷ ꓫꓳꓽ ꓗꓷ ꓢꓲ ꓜꓽ ꓓꓹ ꓟ ꓔꓯ ꓠꓬ ꓣꓳ ꓢꓷꓸ ꓔ ꓟ ꓥꓳ꓿ ꓕꓱ ꓡꓱ ꓚꓽ ꓐ ꓡ ꓟ ꓕꓳ ꓙꓷꓼ ꓥ ꓠꓬ ꓗꓴ ꓠꓬꓲꓸ ꓠꓬ ꓮꓸ ꓡꓲ ꓫꓵꓽ ꓝꓲ ꓖꓴ ꓖꓶˍ ꓡ ꓐꓯ ꓟ ꓔꓯ ꓠ ꓠꓹ ꓓꓴ ꓬꓰ ꓡꓯ꓿ ꓕꓳ ꓙꓷꓼ ꓗꓴ ꓠꓬꓲꓸ ꓐꓯ ꓟ ꓠꓬ ꓬꓲ ꓢꓯꓼ ꓒ ꓐꓲ ꓓꓯꓹ ꓟ ꓬꓲ ꓛꓲ ꓕꓲ ꓙꓰ ꓥꓳ꓿ ꓢꓲ ꓟꓶ ꓜꓲ ꓬꓲ ꓚꓳꓽ ꓐꓲ ꓮꓽ ꓡ ꓕꓲ ꓡꓰ ꓞꓲꓼ ꓥꓳ꓿ ꓕꓳ ꓙꓷꓼ ꓗꓴ ꓠꓬꓲꓸ ꓜꓲ ꓠꓬ ꓬꓲ-ꓫꓬ ꓗꓴꓷꓼ ꓗꓪ ꓬꓲ ꓪꓴꓸ ꓔꓴˍ ꓟ ꓬꓲ ꓜꓲ ꓥ ꓢꓲ ꓠꓬꓲ ꓔꓲ-ꓣꓲ-ꓡꓲ-ꓖ꓾ ꓩꓲ-ꓡꓲ-ꓑꓰ꓾ ꓧꓶꓽ ꓗꓴꓷꓼ ꓖꓴ ꓟꓶꓸ ꓐꓲ ꓠꓲꓹ-ꓬꓴ-ꓖꓲ-ꓠꓲ ꓐꓴ ꓗꓪ ꓣꓱꓽˍ ꓟ ꓬꓲ ꓜꓲ ꓥ ꓡꓳ ꓐꓰ ꓢꓲ ꓪꓽ ꓡꓳ꓿ ꓣꓳ ꓗꓴꓸ ꓓꓵ ꓐꓱ ꓖꓶ ꓜꓲꓽˍ ꓟ ꓬꓲ ꓢꓯꓼ ꓥ ꓟꓲ ꓮꓽ ꓟꓬꓹ ꓜꓳꓽˍ ꓟ ꓥ ꓡꓳ꓿ ꓕꓳ ꓙꓷꓼ ꓗꓴ ꓠꓬꓲꓸ ꓛꓲ ꓗꓪ ꓠꓬ ꓕꓱ ꓡꓱ ꓫꓵꓽ ꓬꓲ ꓢꓯꓼ ꓓꓯꓹ ꓟ ꓥ ꓡꓳ꓿ ꓢꓲ-ꓔ ꓛꓲ ꓐꓰ ꓘꓴˍ ꓟ ꓗꓷ ꓢꓲ ꓢꓯꓼ꓾ ꓬꓲ ꓙꓬ ꓢꓯꓼ꓾ ꓬꓲ ꓞꓶꓸ ꓢꓯꓼ꓾ ꓑꓳ-ꓣꓳ-ꓔꓲ꓾ ꓩꓮꓲ-ꓐ ꓢꓯꓼ꓾ ꓒꓳ-ꓔꓯ-ꓢꓲ-ꓬꓰ꓾ ꓗꓯ-ꓢꓲ-ꓬꓰ꓾ ꓮꓲ-ꓣꓳ ꓢꓯꓼ꓾ ꓟꓯꓼ-ꓠꓲ-ꓢꓲ-ꓬꓰ꓾ ꓢꓳ-ꓓꓲ-ꓬꓰ꓾ ꓜꓲ ꓐꓰ ꓗꓳ ꓑꓸ ꓢꓯꓼ ꓐꓴ ꓓꓯꓹ ꓟ ꓥ ꓡꓳ꓿ ꓕꓳ ꓙꓷꓼ ꓗꓴ ꓠꓬꓲꓸ ꓛꓲ ꓜꓲ ꓖꓴ ꓙꓳˍ ꓟ ꓚꓱꓹ ꓐꓴ ꓠꓬ ꓫꓵꓽ ꓘꓶꓽ ꓗꓪ ꓟ ꓘꓳ-ꓡꓷ-ꓢꓴ-ꓕꓳ ꓢꓯꓼ ꓐꓴ ꓔꓯ ꓞꓰꓻ ꓡꓰ ꓝꓲˍ ꓡꓳ꓿ ꓕꓳ ꓙꓷꓼ ꓗꓴ ꓠꓬꓲꓸ ꓛꓲ ꓗꓪ ꓳ-ꓟꓲ-ꓖ-3 ꓩꓯꓸ ꓔꓲ ꓮꓸ ꓢꓲ ꓢꓯꓼ ꓓꓯꓹ ꓟ ꓑꓶꓸ ꓓꓴ ꓫꓵꓽ ꓘꓶꓽ ꓗꓪ ꓟ ꓟꓽ ꓜꓲ ꓟ ꓬꓲ ꓞꓶꓽ ꓐꓴ ꓔꓯ ꓣꓳ ꓦ ꓖꓶ ꓢꓲ ꓜꓲꓽˍ ꓟ ꓗꓳ-ꓡꓷ-ꓢꓴ-ꓕꓳ ꓢꓯꓼ ꓔꓯ ꓟꓳꓻ ꓓꓯ ꓝꓲ ꓐ ꓡ ꓡꓳ꓿ ꓖꓳ ꓟ ꓑꓶꓸ ꓓꓴ ꓫꓵꓽ ꓘꓶꓽ ꓗꓪ ꓗꓳ-ꓡꓷ-ꓢꓴ-ꓕꓳ ꓟꓬꓽ ꓟ ꓔꓯ ꓓꓻ ꓡꓰ ꓝꓲ ꓠꓹ ꓟ ꓐꓱ ꓶ ꓥ ꓟꓲ ꓟꓽ ꓜꓲ ꓟ ꓗꓳ-ꓡꓷ-ꓢꓴ-ꓕꓳ ꓐꓴ ꓔꓯ ꓗꓽ ꓕ ꓓꓴ ꓐꓱ ꓶ ꓥ ꓟꓲ ꓕꓳ ꓙꓷꓼ ꓗꓴ ꓠꓬꓲꓸ ꓛꓲ ꓔꓯ ꓜꓽ ꓐ ꓡ ꓡꓳ꓿ ꓝꓮꓲ ꓕꓲ ꓚꓳ ꓠꓬ ꓚꓱꓺ ꓡꓰ ꓝꓲ ꓐ ꓡ ꓡꓳ꓿ ꓗꓴ ꓠꓬꓲꓸ ꓗꓪ ꓩꓮꓲ-ꓐ ꓢꓯꓼ ꓒ ꓐꓲ ꓓꓯꓹ ꓟ ꓪꓴꓸ ꓠꓬꓲ ꓦꓲ ꓟꓶ ꓢ ꓟ ꓟꓽ ꓙꓳ ꓙꓳ ꓦꓲ ꓞꓲꓼ ꓗꓪ ꓟꓶ ꓤ ꓐꓳ ꓔꓬ ꓝꓲ ꓐ ꓡ ꓢꓲ ꓚꓱꓺ ꓡ ꓠꓹ ꓟ ꓟꓽ ꓒ ꓢ ꓡꓰ ꓟꓽ ꓘꓪꓽ ꓢ ꓡꓰ ꓠꓹ ꓟ ꓬꓲꓼ ꓚ ꓖꓶˍ ꓡꓳ꓿ ꓕꓳ ꓙꓷꓼ ꓜꓲ ꓖꓴ ꓙꓳˍ ꓟ ꓚꓱꓹ ꓗꓴ ꓠꓬꓲꓸ ꓜꓲ ꓖꓴ ꓙꓳˍ ꓟ ꓚꓱꓹ ꓝꓮꓲ ꓕꓲ ꓫꓵꓽ ꓠꓬ ꓫꓵꓽ ꓜꓴ ꓐꓱ ꓶ ꓥ ꓟꓲ ꓜꓲꓽˍ ꓟ ꓥ ꓡꓳ꓿ ꓬꓲ ꓛꓲ ꓕꓱ ꓟ ꓠꓬ ꓫꓵꓽ ꓘꓴꓽ ꓗꓪ ꓟ ꓬꓲ ꓞꓶꓻ ꓔꓯ ꓠꓲꓸ ꓡꓰ ꓝꓲ ꓢꓲ ꓫꓵꓽ ꓜꓴ ꓔꓯ ꓠꓴꓽ ꓡꓰ ꓝꓲˍ ꓟ ꓡꓰ ꓟꓽ ꓞꓲ ꓫꓵꓽ ꓬꓰ ꓝꓳˍ ꓟ ꓗꓪ ꓢꓯꓼ ꓖꓶˍ ꓟ ꓑꓶꓸ ꓓꓴ ꓠꓲꓹ ꓟ ꓫꓵꓽ ꓜꓴ ꓔꓯ ꓢꓯꓼ ꓝꓳ ꓪꓽ ꓠꓬꓲ ꓡ ꓝꓲ ꓢꓲ ꓠꓲꓹ ꓟ ꓗꓪ ꓫꓵꓽ ꓬꓰ ꓓꓵꓽ ꓡꓰˍ ꓟ ꓗꓪ ꓬꓰ ꓚ ꓔꓳ ꓚ ꓖꓶ ꓐ ꓡ ꓡꓳ꓿ ꓠꓲꓹ ꓟ ꓔꓶˍ ꓟ ꓞꓼ ꓐꓰ ꓠꓽ ꓡꓰˍ ꓟ ꓠꓲꓹ ꓟ ꓫꓵꓽ ꓜꓴ ꓛꓵꓽ ꓡꓰˍ ꓟ ꓟꓽ ꓒꓬꓱꓼ ꓡ ꓠ ꓬꓲꓼ ꓚ ꓖꓶˍ ꓡꓳ꓿ ꓪꓴꓸ ꓟ ꓔꓯ ꓥ ꓟꓲ ꓫꓱꓻ ꓡꓰ ꓞꓲ ꓐ ꓡ ꓡꓳ꓿ ꓮꓸ-ꓔꓲ-ꓮꓸ-ꓢꓲ-ꓓꓯ ꓬꓲ ꓢꓯꓼ ꓮꓽ ꓟꓬꓹ ꓓꓯꓹ ꓟ ꓕꓳ ꓙꓷꓼ ꓗꓴ ꓠꓬꓲꓸ ꓛꓲ ꓠꓬ ꓖꓳ ꓓꓱ ꓘꓴ ꓠꓯꓸ ꓗꓪ ꓐꓰ ꓖꓳ ꓓꓱ ꓠꓱ ꓫꓴ ꓟꓸ ꓗꓪ ꓪꓴꓸ ꓟ ꓔꓯ ꓓꓻ ꓡꓰ ꓝꓲ ꓢꓲ ꓫꓵꓽ ꓜꓴ ꓔꓯ ꓥ ꓟꓲ ꓔꓬ ꓢ ꓞꓲ ꓐ ꓡ ꓡꓳ꓿ ꓗꓷ ꓢ ꓠꓸ ꓒꓬꓱꓼ ꓡ ꓚꓱꓹ ꓔꓯ ꓠꓲꓸ ꓡꓰ ꓝꓲˍ ꓡꓳ꓿ ꓩꓮꓲ-ꓐ ꓢꓯꓼ ꓒ ꓐꓲ ꓓꓯꓹ ꓟ ꓕꓳ ꓙꓷꓼ ꓗꓴ ꓠꓬꓲꓸ ꓛꓲ ꓠꓬ ꓩꓮꓲ-ꓐ ꓢꓯꓼ ꓐꓰ ꓪꓰ-ꓔ-ꓟꓲ A ꓢꓯꓼ ꓓꓯꓹ ꓟ ꓪꓴꓸ ꓠꓬꓲ ꓬꓲ ꓪꓴꓸ ꓓꓽ ꓟ ꓗꓷ ꓢ ꓐꓵꓽ ꓟꓵ ꓐꓰ ꓟꓷꓽ ꓠꓷꓹ ꓗꓰ ꓢ ꓐꓰ ꓕꓲ ꓪꓽ ꓗꓷ ꓢ ꓠ ꓬꓲ ꓫꓵꓽ ꓬꓲ ꓙꓰ ꓒꓬꓱꓼ ꓡ ꓚꓴ ꓔꓯ ꓠꓲꓹ ꓡꓰ ꓞꓲ ꓐ ꓡ ꓡꓳ꓿ ꓝꓮꓲ ꓕꓲ ꓚꓳ ꓠꓬ ꓟꓳꓽ ꓡꓰ ꓢ ꓟ ꓔꓯ ꓗ ꓕ ꓚ ꓖꓶˍ ꓡꓳ꓿ ꓩꓮꓲ ꓐꓹ ꓢꓯꓼ ꓮꓽ ꓟꓬꓹ ꓔꓯ ꓟ ꓕꓳ ꓙꓷꓼ ꓗꓴ ꓠꓬꓲ ꓛꓱ ꓠꓬ ꓐꓯ-ꓔ-ꓟꓲ ꓢꓲ ꓓꓯꓹ ꓟ ꓑꓶ ꓓꓴ ꓧꓪꓽ ꓗꓴ ꓜꓲ ꓔꓯ ꓫꓬꓼ ꓡꓰ ꓝꓲ ꓐ ꓡ ꓟ ꓡꓰ ꓟꓽ ꓞꓲ ꓧꓪꓽ ꓗꓴ ꓜꓲ ꓬꓲ ꓚꓱꓹ ꓔꓯ ꓓꓻ ꓡꓰ ꓝꓲ ꓢꓲ ꓞꓽ ꓞꓽ ꓟꓳꓽ ꓡꓰ ꓢ ꓟ ꓗꓪ ꓐꓰ ꓗ ꓕ ꓚ ꓖꓶ ꓐ ꓡ ꓡꓳ ꓐꓰ ꓢꓶꓽ ꓪ ꓡꓳ꓿ ꓝꓮꓲ ꓕꓲ ꓚꓳ ꓠꓬ ꓫꓵꓽ ꓗꓴ ꓗꓪ ꓟ ꓞꓹ ꓛꓲ ꓢꓯꓼ ꓔꓯ ꓔꓲ ꓟꓳꓸ ꓬꓲꓼ ꓖꓶˍ ꓟ ꓩꓮꓲ ꓐꓹ ꓢꓯꓼ ꓮꓽ ꓟꓬꓹ ꓓꓯ ꓟ ꓠꓬ ꓜꓽ ꓓꓴ ꓜꓽ ꓓꓳ ꓡꓰˍ ꓕꓯ ꓞꓼ ꓐꓰ ꓫꓵꓽ ꓘꓶꓽ ꓗꓪ ꓟ ꓞꓹ ꓛꓲ ꓢꓯꓼ ꓟꓳꓼ ꓓꓯ ꓡꓰˍ ꓟ ꓫꓵꓽ ꓪꓴꓸ ꓟꓽ ꓒꓬꓱꓼ ꓡ ꓠꓹ ꓟ ꓬꓲꓻ ꓙ ꓖꓶˍ ꓡꓳ꓿ ꓖꓳ ꓓꓱ ꓠꓯꓸ ꓗꓪ ꓟ ꓬꓲ ꓔꓳꓼ ꓐꓴ ꓔꓯ ꓣꓴ ꓦ ꓖꓶˍ ꓡꓳ꓿ ꓕꓳ ꓙꓷꓼ ꓗꓴ ꓠꓬꓲ ꓛꓲ ꓠꓬ ꓮꓸ-ꓔꓲ-ꓮꓳ-ꓢꓲ-ꓓꓯ ꓢꓯꓼ ꓮꓽ ꓟꓬꓹ ꓙꓳˍ ꓟ ꓥ ꓢꓲ ꓖꓳ ꓓꓱ ꓘꓴꓽ ꓗꓪ ꓙꓳˍ ꓟ ꓬꓲ ꓔꓳꓼ ꓐꓴ ꓔꓯ ꓣꓴ ꓦ ꓖꓶ ꓐ ꓡ ꓡꓳ꓿ ꓝꓮꓲ ꓖꓳ ꓓꓱ ꓘꓴꓽ ꓠꓯꓸ ꓗꓪ ꓢꓯꓼ ꓙꓳ ꓡ ꓝꓲˍ ꓡꓳ꓿ ꓑꓱ-ꓣꓳ-ꓔꓲ ꓢꓯꓼ ꓓꓯꓹ ꓟ ꓕꓳ ꓙꓷꓼ ꓗꓴ ꓠꓬꓲ ꓛꓲ ꓠꓬ ꓖꓳ ꓓꓱ ꓠꓯꓸ ꓗꓪ ꓢꓯꓼ ꓪꓽ ꓠꓬꓲ ꓡ ꓝꓲˍ ꓠꓬꓲ ꓠꓲꓹ ꓟ ꓐꓰ ꓖꓳ ꓓꓱ ꓔꓬ ꓢ ꓠꓹ ꓟ ꓬꓲꓻ ꓙ ꓖꓶ ꓐ ꓡ ꓡꓳ꓿ ꓕꓳ ꓙꓷꓼ ꓛꓲ ꓗꓴ ꓠꓬꓲ ꓛꓲ ꓐꓰ ꓗꓴꓸ ꓜꓲ ꓙꓳ ꓢꓲ ꓣꓳ ꓝꓲ ꓔ ꓓꓴ ꓠꓬ ꓕꓳ ꓙꓷꓼ ꓗꓴ ꓠꓬꓲ ꓛꓲ ꓠꓬ ꓣꓳ ꓐꓱ ꓶ ꓜꓲꓻˍ ꓡꓳ ꓐꓯ ꓥ ꓟꓲ ꓕꓲ ꓧꓪꓹ ꓡꓰ ꓮꓽ ꓟꓬꓹ ꓙꓽ ꓪ ꓡꓰˍ ꓕꓯ ꓠꓽ ꓡꓲ ꓐꓲ ꓠꓬꓲ ꓟꓵˍ ꓟ ꓡꓲ ꓐꓲ ꓞꓰꓻˍ ꓟ ꓦꓰꓼ ꓟ ꓜꓲ ꓟꓽ ꓘꓴ ꓟ ꓔꓬ ꓫꓸ ꓟ ꓒꓰꓼˍ ꓟ ꓦꓰꓼ ꓞꓲ ꓧꓪꓹ ꓟ ꓕꓱ ꓡꓱ ꓫꓵꓽ ꓒꓬꓱꓼ ꓡ ꓖꓴˍ ꓡꓳ꓿ ꓮꓽ ꓟ ꓠꓬ ꓜꓽ ꓟꓽ ꓓ ꓡ ꓐꓯ ꓠꓬ ꓦꓰꓼ ꓟ ꓜꓲ ꓟꓽ ꓘꓴ ꓢꓴ ꓐꓴ ꓠꓻ ꓕꓲ ꓫꓵꓽ ꓫꓵꓽ ꓚꓳ ꓢꓴ ꓐꓴ ꓤ ꓶꓻ ꓔꓬ ꓢꓴ ꓐꓴ ꓮꓽ ꓚꓵ ꓛꓲ ꓤ ꓙꓳˍ ꓟ ꓤ ꓠꓱ ꓟ ꓐꓴ ꓠꓬ ꓠꓯꓸ ꓞꓲꓼ ꓟꓸ ꓒ ꓐꓰ ꓖꓪ ꓙꓱ ꓢꓲ ꓜꓽ ꓠ ꓔ ꓟ ꓥ ꓡꓳ꓿ ꓠꓻ ꓟꓽ ꓚꓳ ꓢꓴ ꓐꓴ ꓥ ꓟꓲ ꓢ ꓡꓰ ꓠ ꓜꓽˍ ꓟ ꓗꓪ ꓐꓰ ꓢ ꓟꓳ ꓠ ꓔ ꓡꓳ꓿ ꓮ ꓟꓶ ꓑꓯꓹ ꓟꓳꓸ ꓖꓶ ꓗꓷ ꓟ ꓪ ꓪꓴꓸ ꓐꓰ ꓐꓯ ꓟ ꓕꓳ ꓜꓲꓼ ꓛꓲ ꓗꓳ ꓠꓬꓲ ꓛꓲ ꓝꓲ ꓖꓳ ꓙꓳˍ ꓟ ꓚꓱꓹ ꓔꓯ ꓠꓬ ꓦꓯꓸ ꓡꓳ ꓢꓯꓼ ꓬꓰ ꓪꓴꓽ ꓗꓴ ꓗꓷ ꓪꓯꓼ ꓢꓯꓼ ꓗꓪ ꓑꓯꓹ ꓔ ꓟ ꓔꓯ ꓕꓲ ꓚ ꓑꓯꓹ ꓟ ꓖꓶ ꓩꓴ ꓡ ꓗꓷ ꓟ ꓥ ꓡꓳ꓿ ꓮꓽ ꓙꓵ ꓢꓴ ꓗꓹ ꓞꓲꓼ ꓔꓬ ꓢ ꓟ ꓤꓶꓻ ꓔꓯ ꓘꓳ ꓣꓴ ꓑꓯꓹ ꓟꓶ ꓡꓰ ꓝꓲ꓿ ꓮꓽ ꓙꓵ ꓢꓴ ꓧꓪ ꓧꓪ ꓔꓬ꓿ ꓕꓱ ꓕꓲ ꓑ ꓗꓪ ꓠꓬ ꓠ ꓠꓬꓲˍ ꓟ ꓔꓯ ꓒꓳꓹ ꓟꓸ ꓖꓶˍ ꓟ ꓚꓱꓹ ꓔꓯ ꓔꓲ ꓒ ꓤ ꓬꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲ ꓗꓪ ꓠꓬ ꓟꓶ ꓙꓲ ꓠꓽ ꓚꓲ ꓒꓳꓽ ꓛꓬꓽ ꓘꓹ ꓗꓪ ꓚꓳ ꓞꓳ ꓪꓴꓽ ꓤ ꓣꓳ ꓓꓶꓸ ꓡꓰ ꓠ ꓠꓬꓲ ꓔ ꓟ ꓔꓯ ꓒꓳꓹ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓢꓲꓽ ꓫꓬ ꓟ ꓦ ꓐꓲ ꓢꓷ ꓫꓵꓽ ꓪꓴ ꓮꓽ ꓘꓶꓸ ꓓꓳˍ ꓟ ꓔꓯ ꓡꓳꓸ ꓟꓳꓻ ꓠꓬꓲꓳ꓿ ꓖꓳ ꓟ ꓠꓬ ꓪꓴ-ꓢ ꓗꓪ ꓐꓰ ꓡꓻˍ ꓟ ꓥ ꓡ꓾ ꓟꓽ ꓥ ꓠꓬ ꓠꓲꓽ ꓪꓸ ꓔꓲꓸ ꓢ-ꓓꓯ ꓗꓪ ꓐꓰ ꓥ ꓡ ꓐꓯˍ ꓟ ꓔꓯ ꓟꓸ ꓖꓶ ꓡꓯ꓿ ꓖꓳ ꓟ ꓡꓰ ꓟꓽ ꓞꓲ ꓢꓲꓽ ꓫꓬ ꓟ ꓦ ꓚꓱꓹˍ ꓐꓰ ꓟꓷꓽ ꓠꓷꓹ ꓝꓸ ꓔ ꓟ ꓚꓱꓹ ꓔꓯ ꓥ ꓟꓲ ꓐꓯ ꓟꓸ ꓖꓶ ꓡꓯ ꓐꓰ ꓕꓱ ꓡꓱ ꓐꓯ ꓔ ꓡꓳ꓿ ꓕꓱ ꓕꓲ ꓫꓵꓽ ꓠꓽ ꓥ ꓟꓲ ꓣꓳ ꓢꓲꓽ ꓫꓬ ꓟ ꓦ ꓚꓱꓹ ꓔꓯ ꓟꓳꓸ ꓝꓸ ꓢꓷꓸ ꓣꓳ ꓠ ꓠꓹ ꓓꓴ ꓬꓰ ꓡꓯ꓿ ꓡꓳꓹ ꓟ ꓕꓲ ꓫꓵꓽ ꓠꓽ ꓗꓪ ꓠꓬ ꓢꓲꓽ ꓫꓬ ꓟ ꓦ ꓚꓱꓹ ꓔꓯ ꓟꓳꓸ ꓠ ꓠꓬꓲ ꓔ ꓟ ꓡꓰ ꓐꓰ ꓕꓲ ꓡꓰ ꓢꓲꓽ ꓫꓬ ꓟ ꓦ ꓠꓬ ꓣꓳ ꓠꓯꓸꓼ ꓗꓪ ꓬꓯꓼ ꓡ ꓢꓲ ꓠꓬꓲ ꓢꓲꓽ ꓫꓬ ꓟ ꓦ ꓬꓲ ꓢꓷꓸ ꓡꓰ ꓓꓴ ꓥ ꓟ ꓘ-ꓣꓲ-ꓜꓲ ꓐꓯˍ ꓟ ꓠꓴꓽˍ ꓟ ꓙꓽ ꓣꓳꓽˍ ꓟ ꓢꓴ ꓔꓯ ꓝꓴꓲ ꓬꓸ ꓖꓶ ꓐ ꓡ ꓟ ꓕꓱ ꓡꓱ ꓫꓵꓽ ꓕꓲ ꓫꓵꓽ ꓡꓰ ꓕꓲ ꓫꓵꓽ ꓬꓲ ꓢꓷꓸ ꓡꓰ ꓓꓴ ꓥ ꓟ ꓕꓱ ꓟ ꓟꓽ ꓙꓳ ꓡꓰ ꓖꓴꓽ ꓘꓹ ꓟ ꓠꓲꓹ ꓟ ꓙꓳ꓾ ꓟꓲ ꓓꓳꓽ ꓧꓪꓸ ꓟ ꓙꓳ꓾ ꓚꓲꓸ ꓛꓬ ꓓꓰꓽ ꓢꓲ ꓓꓻˍ ꓥ ꓐꓯˍ ꓟ ꓠꓲꓹ ꓟ ꓙꓳ ꓡ ꓕꓯ ꓠꓬ ꓢꓲꓽ ꓫꓬ ꓟ ꓦ ꓟꓽ ꓗꓷ ꓡꓰ ꓠꓲꓽ ꓪꓸ ꓔꓲꓸ ꓢ-ꓓꓯ ꓢꓷꓸ ꓗꓷ ꓡꓰ ꓢꓲ ꓠꓬꓲ ꓢꓲ ꓛꓲꓽ ꓓꓽ ꓟ ꓫꓵꓽ ꓪꓴ ꓓꓽ ꓟ ꓓꓳ ꓡ ꓟ ꓚꓱꓹ ꓔꓯ ꓐꓯ ꓟꓸ ꓖꓶ ꓡꓳ ꓬꓳ꓿ ꓠꓲꓹ ꓬꓲ ꓛꓬ ꓐꓯ ꓢꓴ ꓟ ꓠꓬ ꓬꓲ ꓠꓬ ꓢꓲꓽ ꓫꓬ ꓟ ꓦ ꓔꓯ ꓟꓬꓱꓺ ꓬꓲ ꓢꓷꓸ ꓡꓰ ꓓꓴ ꓢ ꓫꓵꓽ ꓕꓱ ꓡꓱ ꓐꓯ ꓟꓸ ꓖꓶ ꓡ ꓐꓷ꓿ ꓕꓲ ꓫꓵꓽ ꓠꓬ ꓢꓲꓽ ꓫꓬ ꓟ ꓦ ꓠꓬ ꓬꓲ ꓪꓴꓸ ꓕꓯ ꓠꓬ ꓮꓸ ꓟꓳꓼ ꓡꓳꓽ ꓕꓴ ꓡꓰ ꓐꓰ ꓗꓷ ꓡꓰ ꓢꓲ ꓠꓬꓲ ꓗꓲꓸ ꓠꓬꓲ ꓮ ꓤ ꓤ ꓠꓬ ꓢꓲ ꓝꓲꓼ ꓒꓬꓱꓼ ꓡ ꓡꓳ ꓐꓰ ꓕꓱ ꓡꓱ ꓐꓯˍ ꓡꓳ꓿ ꓢꓲ ꓝꓲꓼ ꓠꓬ ꓮ ꓤ ꓤ ꓤ ꓠꓱ ꓤ ꓒꓬꓱꓼ ꓡꓳ ꓐꓰ ꓕꓱ ꓡꓱ ꓐꓯˍ ꓐꓷ꓿ ꓬꓲ ꓡꓰ ꓐꓯ ꓟꓲ ꓢꓯꓸ ꓟ ꓠꓬ ꓮꓸ ꓟꓳꓼ ꓡꓳ ꓕꓴ ꓕꓱ ꓡꓱ ꓗꓷ ꓡ ꓟ ꓐꓯˍ ꓟ ꓠꓬ ꓮꓽ ꓘꓶꓸ ꓡꓲꓽˍ ꓟ ꓡꓲꓽˍ ꓟ ꓐꓯˍ ꓟ ꓠꓬ ꓕꓱ ꓟ ꓠꓬ ꓟꓽ ꓒꓲꓸˍ ꓟ ꓕꓱ ꓡꓱ ꓫꓵꓽ ꓔꓯ ꓐꓯ ꓠꓬ ꓖꓳ ꓟ ꓡꓰ ꓟꓽ ꓞꓲ ꓞꓲꓼ ꓔꓯ ꓡꓯꓼ ꓙꓱˍ ꓟ ꓢ-ꓟꓲ-ꓫꓲ ꓐꓯˍ ꓟ ꓪꓴ-ꓢ ꓐꓰ ꓶ ꓕꓲ ꓞꓲꓼ ꓕꓲ ꓑ ꓕꓱ ꓡꓱ ꓡꓯꓼ ꓙꓱˍ ꓟ ꓐꓯˍ ꓟ ꓬꓲ ꓟꓸ ꓟꓲ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓟ ꓡꓰ ꓟꓽ ꓞꓲ ꓖꓳ ꓕꓲ ꓙꓵꓹ ꓗꓪ ꓠꓬ ꓳ-ꓐꓯ-ꓓꓲ-ꓠꓴ ꓐꓯˍ ꓟ ꓠ ꓠꓹ ꓔ ꓟ ꓐꓯ ꓘꓶꓽ ꓠ ꓠꓹ ꓔ ꓟ ꓚꓳ ꓑꓸ ꓕꓲ ꓣꓳˍ ꓡꓰ ꓐꓰ ꓕꓱ ꓡꓰ ꓠ ꓠꓹ ꓔ ꓟ ꓗꓷ ꓡꓰ ꓓꓴ ꓟ ꓔꓯ ꓐꓯ ꓠꓲꓹ ꓫꓵˍ ꓟ ꓥ ꓪ꓿ ꓖꓳ ꓡꓱ ꓥ ꓟꓲ ꓖꓳ ꓟ ꓙ ꓡꓰ ꓕꓯ ꓠꓬ ꓢꓲꓽ ꓫꓬ ꓟ ꓦ ꓐꓲ ꓡ ꓢꓴ ꓠꓬ ꓢꓲ ꓝꓲꓼ ꓡꓰ ꓐꓰ ꓗ ꓡ ꓡꓳ ꓐꓰ ꓕꓱ ꓡꓰ ꓐꓯˍ ꓡꓳ꓿ ꓢꓲ ꓝꓲꓼ ꓗ ꓡ ꓕꓯ ꓠꓬ ꓬꓲ ꓠꓬ ꓩꓴ ꓒ ꓐꓶꓽ ꓡ ꓔꓯ ꓡꓰ ꓠꓲ ꓣꓴ ꓙꓲꓽ ꓡꓯꓽ ꓘꓳ ꓑꓶꓸ ꓔ ꓟ ꓗꓷ ꓡꓰꓳ ꓐꓰ ꓕꓱ ꓡꓰ ꓐꓯˍ ꓐꓷ꓿ ꓖꓳ ꓟ ꓖꓳ ꓕꓯ ꓬꓲ ꓠꓬ ꓒꓳꓽ ꓔꓴˍ ꓟ ꓘꓳꓼ ꓒꓳꓽ ꓔꓴˍ ꓟ ꓕꓱ ꓡꓱ ꓫꓵꓽ ꓗꓷ ꓡꓳ ꓐꓰ ꓕꓱ ꓡꓱ ꓐꓯˍ ꓐꓷ꓿ ꓖꓳ ꓡꓱ ꓒꓳꓽ ꓔꓴˍ ꓟ ꓪꓴꓸ ꓠꓬꓲ ꓠꓯ ꓮ ꓡꓲ ꓗꓷ ꓡ ꓥ ꓐꓯ ꓠꓬ ꓬꓲ ꓠꓬ ꓬꓲ ꓠꓻ ꓓꓴˍ ꓓꓰꓽ ꓗꓷ ꓡꓰ ꓬꓲ ꓠꓻ ꓓꓴˍ ꓓꓰꓽ ꓗꓷ ꓡꓰ ꓢꓲ ꓬꓲ ꓫꓵꓽ ꓐꓲ ꓐꓲ ꓞꓹ ꓟ ꓫꓵꓽ ꓐꓲ ꓐꓲ ꓞꓹ ꓟ ꓢꓲ ꓜꓲꓼ ꓗꓷ ꓡꓰꓳ꓿ ꓫꓵꓽ ꓢꓲꓽ ꓐꓲ ꓐꓲ ꓞꓹ ꓟ ꓢꓲ ꓜꓲꓼ ꓗꓷ ꓡꓰꓳ꓿ ꓐꓯ ꓟꓴ ꓢꓯꓸ ꓟ ꓬꓲ ꓠꓻ ꓓꓴ ꓗꓷ ꓡꓰ ꓠꓬ ꓢꓲꓽ ꓙꓲ ꓙꓳ ꓗꓷ ꓡꓰ ꓪ꓾ ꓫꓵꓽ ꓙꓲ ꓙꓳ ꓗꓷ ꓡꓰ ꓪ꓿ ꓖꓳ ꓟ ꓫꓵꓽ ꓙꓲ ꓙꓳ ꓗꓷ ꓡꓰ ꓟ ꓢꓲ ꓜꓲꓼ ꓠꓬ ꓝꓴꓲ ꓟꓽ ꓙꓳˍ ꓟ ꓤ ꓠꓱ ꓤ ꓤ ꓡꓰ ꓐꓰ ꓗꓷ ꓡꓰꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓕꓱ ꓟ ꓢ ꓫꓵꓽ ꓐꓯˍ ꓟ ꓠꓬ ꓢꓲꓽ ꓫꓬ ꓟ ꓐꓲ ꓡ ꓕꓯ ꓠꓬ ꓣꓳꓽ ꓠꓬ ꓪꓴ-ꓢ ꓔꓯ ꓕꓲ ꓞꓲꓼ ꓕꓲ ꓑ ꓡꓰ ꓙꓱ ꓑꓶꓸ ꓔ ꓟ ꓗꓷ ꓡꓰ ꓪꓴ-ꓢ ꓐꓯ ꓘꓶꓽ ꓔꓯ ꓠ ꓠꓹ ꓔ ꓢꓴ ꓗꓷ ꓡꓰ ꓖꓳ ꓡꓱ ꓢꓲ ꓠꓬꓲ ꓟꓽ ꓙꓲˍ ꓟ ꓔꓯ ꓒꓳꓽ ꓔꓴ ꓢꓴ ꓕꓱ ꓡꓱ ꓗꓷ ꓡꓰ ꓬꓲ ꓟꓶꓽ ꓗꓪ ꓠꓬ ꓒꓳꓽ ꓔꓴˍ ꓟ ꓪꓴꓸ ꓠꓬꓲ ꓠꓲ ꓠꓻ ꓓꓴ ꓡꓰ ꓫꓵꓽ ꓗꓷ ꓡꓰ ꓕꓱ ꓡꓱ ꓥ ꓟꓲ ꓬꓲ ꓟꓶꓽ ꓗꓪ ꓕꓱ ꓟ ꓠꓻ ꓓꓴ ꓢꓲ ꓒꓳꓽ ꓔꓴ ꓢꓲ ꓠꓲ ꓧꓪꓸ ꓡꓰ ꓕꓯ ꓠꓬ ꓬꓲ ꓠꓬ ꓝꓴꓲ ꓟꓽ ꓙꓳˍ ꓟ ꓤ ꓠꓱ ꓤ ꓕꓲ ꓣꓳˍ ꓡꓰ ꓐꓰ ꓗꓷ ꓡꓰꓳ ꓐꓰ ꓕꓱ ꓡꓱ ꓐꓯˍ ꓟ ꓥ ꓡꓳ꓿ ꓠꓲꓹ ꓬꓲ ꓢꓲ ꓛꓬ ꓐꓯ ꓢꓴ ꓟ ꓡꓰ ꓬꓲ ꓠꓲ ꓐꓯˍ ꓟ ꓠꓬ ꓢꓲꓽ ꓫꓬ ꓟ ꓦ ꓐꓲ ꓢꓴ ꓕꓲ ꓣꓳ ꓢꓲꓽ ꓫꓬ ꓟ ꓦ ꓐꓲ ꓞꓹ ꓢꓴ ꓕꓲ ꓣꓳ ꓗꓪꓹ ꓘꓴꓽ ꓗꓪ ꓓꓵꓽ ꓡ ꓠꓬ ꓞꓳ ꓤ ꓮꓽ ꓙꓵ ꓬꓲ ꓔꓯ ꓮ ꓡꓲꓽˍ ꓡꓳ꓿ ꓞꓳ ꓤ ꓮꓽ ꓙꓵ ꓠꓲꓹ ꓟ ꓠꓬ ꓬꓲ ꓠꓯꓸꓼ ꓗꓪ ꓛꓲ ꓡꓰꓳ꓿ ꓬꓲ ꓠꓯꓸꓼ ꓗꓪ ꓥꓳ ꓡꓰꓳ꓿ ꓬꓲ ꓠꓬ ꓞꓳ ꓤ ꓮꓽ ꓙꓵ ꓔꓯ ꓮꓽ ꓙꓵ ꓔꓯ ꓚꓵꓽ ꓐ ꓡ ꓟ ꓚꓵꓹ ꓢꓯꓼ ꓙꓳˍ ꓟ ꓧꓳꓺˍ ꓡꓰ ꓐꓰ ꓞꓳ ꓤ ꓮꓽ ꓙꓵ ꓠꓲꓹ ꓟ ꓔꓯ ꓚꓵꓽ ꓐ ꓡ ꓡꓳ꓿ ꓖꓳ ꓟ ꓠꓬ ꓢꓲꓽ ꓫꓬ ꓟ ꓦ ꓐꓲ ꓞꓹ ꓟ ꓐꓯˍ ꓟ ꓬꓲ ꓢꓷꓸ ꓡꓰ ꓓꓳ ꓕꓲ ꓟ ꓥ ꓡꓳ ꓐꓰ ꓐꓯˍ ꓡꓳ꓿ ꓢꓴ-ꓔꓴ-ꓪꓴ ꓟꓲ ꓐꓯ ꓢꓴ ꓟ ꓡꓰ ꓐꓯˍ ꓟ ꓠꓬ ꓢꓲꓽ ꓫꓬ ꓟ ꓦ ꓐꓲ ꓢꓴ ꓠꓬ ꓢꓲꓽ ꓫꓬ ꓟ ꓦ ꓐꓲ ꓢꓴ ꓠꓬ ꓬꓲ ꓫꓵꓼ ꓞꓳ ꓤ ꓕꓲ ꓣꓳ ꓡꓰ ꓟꓽ ꓙꓽ ꓟꓶ ꓠꓬꓲˍ ꓟ ꓬꓲ ꓫꓵꓼ ꓔꓯ ꓙꓽ ꓟꓶ ꓐ ꓡ ꓢꓴ ꓕꓱ ꓡꓱ ꓗꓷ ꓡ ꓡꓳ꓿ ꓖꓳ ꓕꓲ ꓣꓳ ꓠꓬ ꓬꓲ ꓕꓲ ꓞꓲꓼ ꓠꓬ ꓬꓲ ꓟꓸ ꓟꓲ ꓮꓽ ꓘꓶꓸ ꓓꓳˍ ꓟ ꓞꓳ ꓤ ꓕꓲ ꓣꓳ ꓒꓬꓱꓼ ꓡꓳ꓿ ꓕꓱ ꓡꓱ ꓫꓵꓽ ꓞꓳ ꓤ ꓠꓬ ꓞꓳ ꓤ ꓮꓽ ꓟꓬꓹ ꓠꓯꓸꓼ ꓗꓪ ꓕꓲ ꓣꓳ ꓣꓳˍ ꓓꓰꓽ ꓢꓷꓸ ꓔꓬ ꓥ꓿ ꓬꓲ ꓠꓬ ꓟꓲ ꓠꓯ ꓞꓽ ꓐꓳ꓾ ꓬꓲ ꓠꓬ ꓟꓲ ꓠꓯ ꓞꓽ ꓐꓳˍ ꓡꓰ ꓐꓰ ꓗꓽ ꓞꓳ꓾ ꓬꓲ ꓠꓬ ꓞꓳ ꓤ ꓮꓽ ꓙꓵ ꓐꓰ ꓟꓲ ꓠꓯ ꓞꓽ ꓐꓳˍ ꓡꓰ ꓐꓰ ꓗꓽ ꓡꓳ ꓐꓰ ꓕꓱ ꓡꓱ ꓐꓯˍ ꓡꓳ꓿ ꓞꓳ ꓤ ꓮꓽ ꓙꓵ ꓠꓲꓹ ꓫꓵˍ ꓟ ꓡꓲꓹ ꓙꓰˍ ꓟ ꓔꓯ ꓑꓯꓹ ꓟꓶ ꓠꓹ ꓟ ꓐꓰ ꓬꓲ ꓠꓬ ꓢꓯꓼ ꓪꓽ ꓙꓳ ꓠꓹ ꓟ ꓬꓲꓻ ꓙ ꓔ ꓙ ꓐ ꓡ ꓢꓴ ꓥ ꓡꓳ꓿ ꓕꓱ ꓡꓱ ꓐꓯ ꓔ ꓟ ꓔꓯ ꓣꓳꓽ ꓡꓳꓸ ꓟꓳꓻ ꓪ ꓓꓽ ꓡꓳ꓿ ꓠꓲꓽ ꓬꓲ ꓢꓲ ꓛꓬ ꓐꓯ ꓢꓴ ꓟ ꓐꓯˍ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓐꓲ ꓡ ꓢꓲꓽ ꓫꓬ ꓟ ꓦ ꓐꓲ ꓡ ꓢꓴ ꓠꓬ ꓢꓴ-ꓑ-ꓟꓯ ꓐꓯˍ ꓟ ꓞꓳ ꓤ ꓠꓯꓸꓼ ꓗꓪ ꓮ ꓡꓲ ꓓꓴ ꓬꓲꓻ ꓐ ꓡ ꓢꓴ ꓞꓳ ꓤ ꓕꓱ ꓡꓰ ꓒꓬꓱꓼ ꓡ ꓡꓳ ꓐꓰ ꓕꓱ ꓡꓰ ꓐꓯ ꓡꓳ꓿ ꓢꓲ ꓡꓯꓼ ꓧꓳ ꓓꓶꓽ ꓡꓰ ꓔꓯ ꓢꓲ ꓡꓯꓼ ꓧꓳ ꓓꓶꓽ ꓡꓰ ꓧꓳ ꓔꓯ ꓢꓲ ꓟꓽ ꓓ ꓓ ꓒ ꓡꓰ ꓐꓰ ꓕꓱ ꓡꓰ ꓒꓬꓱꓼ ꓡ ꓡꓳ ꓐꓰ ꓕꓱ ꓡꓰ ꓐꓯ ꓡꓳ꓿ ꓬꓲ ꓡꓲꓽ ꓐꓯ ꓡꓳ ꓬꓰ ꓟ ꓠꓬ ꓟꓲ ꓠꓯ ꓗꓪ ꓢꓴ-ꓑ-ꓟꓯ ꓠꓯꓸꓼ ꓗꓪ ꓟꓽ ꓓ ꓪꓴꓽ ꓖꓴ ꓡꓰ ꓢꓴ ꓠꓬ ꓢꓲ ꓒꓽ ꓬꓰ-ꓢꓴ ꓥ ꓡꓳ ꓐꓰ ꓕꓱ ꓡꓰ ꓐꓯ ꓐꓷ꓿ ꓖꓳ ꓟ ꓡꓰ ꓟꓽ ꓞꓲ ꓬꓲ ꓠꓬ ꓠꓱꓸ ꓐꓯꓼ ꓙꓵꓻ ꓠꓲꓹ ꓠꓯꓸꓼ ꓗꓪ ꓟ ꓬꓲ ꓓꓵ ꓣꓱꓽ ꓢꓴ ꓐꓴ ꓔꓯ ꓥ ꓟꓲ ꓔꓯ ꓥꓳꓽ ꓐꓯ ꓠꓬ ꓐꓳ-ꓓ꓾ ꓟꓳ-ꓦ-ꓟꓯꓸ ꓕꓱ ꓡꓱ ꓫꓵꓽ ꓔꓯ ꓥ ꓟꓲ ꓢꓲꓽ ꓫꓬ ꓟ ꓦ ꓐꓲ ꓢꓴ ꓐꓰ ꓕꓱ ꓡꓱ ꓐꓯ ꓐꓷ꓿ ꓮ ꓡꓲꓳ ꓐꓯ ꓠꓬ ꓬꓲ ꓪꓽ ꓠꓬ ꓟꓲ ꓠꓯ ꓗꓪ ꓮ ꓡꓲ ꓓꓴ ꓓꓽ ꓟ ꓬꓲꓻ ꓐ ꓡ ꓢꓴ ꓥ ꓡꓳ ꓐꓰ ꓕꓱ ꓡꓱ ꓐꓯ ꓐꓷ꓿ ꓕꓱ ꓡꓱ ꓢꓯꓼ ꓙꓳ ꓪꓽ ꓠꓬꓲˍ ꓟ ꓙꓽ ꓟꓶ ꓐ ꓡ ꓟ ꓞꓳ ꓤ ꓥ ꓟ ꓪꓴꓸ ꓠꓬꓲ ꓠꓲ ꓮ ꓡꓲ ꓓꓴ ꓞꓳ ꓤ ꓕꓱ ꓡꓱ ꓒꓬꓱꓼ ꓡ ꓟ ꓥ ꓡꓳ꓿ ꓖꓳ ꓡꓱ ꓞꓳ ꓤ ꓠꓯꓸꓼ ꓗꓪ ꓮ ꓡꓲ ꓓꓴ ꓢꓯꓼ ꓪꓽ ꓟꓽ ꓙꓳˍ ꓠꓬ ꓬꓲ ꓟꓶꓽ ꓗꓪ ꓮꓸ ꓫꓵ ꓡꓰ ꓟꓽ ꓙꓳ꓾ ꓮ ꓡꓲ ꓓꓴ ꓢꓯꓼ ꓪꓽ ꓟꓽ ꓙꓳˍ ꓟ ꓠꓬ ꓮꓸ ꓫꓵ ꓡꓰ ꓙꓲ ꓖꓴ ꓟꓽ ꓙꓳˍ ꓟ ꓬꓲ ꓟꓽ ꓐ ꓡ ꓟ ꓗꓷ ꓡꓰˍ ꓡꓳ ꓐꓰ ꓕꓱ ꓡꓱ ꓐꓯˍ ꓐꓷ꓿ ꓟꓸ ꓘꓶ ꓪꓯꓻ ꓐ ꓐꓯ ꓢꓴ ꓟ ꓠꓬ ꓢꓲꓽ ꓫꓬ ꓟ ꓦ ꓠꓬ ꓞꓳ ꓤ ꓔꓯ ꓡꓲ ꓙꓲ ꓐ ꓡ ꓟ ꓟꓲ ꓠꓯ ꓞꓳ ꓤ ꓞꓳ ꓙꓳ ꓢꓯꓸ ꓔꓬ ꓚꓱꓹ ꓗꓪ ꓡꓲ ꓙꓲ ꓝꓲˍ ꓟ ꓐꓰ ꓢꓲ ꓒꓽ ꓬꓲ ꓡꓲ ꓙꓲ ꓝꓲˍ ꓟ ꓐꓰ ꓕꓱ ꓡꓱ ꓡꓳꓸ ꓟꓳˍ ꓐꓷ꓿ ꓮ-ꓟꓯ ꓓꓳ-ꓘꓲ ꓐꓯ ꓢꓴ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓠꓯꓸꓼ ꓗꓪ ꓟꓽ ꓓ ꓬꓳꓸ ꓚꓬꓸ ꓟ ꓠꓬ ꓬꓲ ꓓꓵ ꓣꓱꓽ ꓢꓴ ꓟꓽ ꓥ꓿ ꓖꓳ ꓕꓲ ꓗꓳꓸ ꓗꓪ ꓐꓹ ꓢꓴ ꓞꓳ ꓤ ꓐꓴ ꓥ ꓡꓳ꓿ ꓬꓲ ꓜꓴꓻ ꓬꓲ ꓟꓯꓼ ꓥ ꓡꓳ ꓐꓰ ꓕꓱ ꓡꓱ ꓐꓯˍ ꓡꓳ꓿ ꓢꓲꓽ ꓫꓬ ꓟ ꓦ ꓠꓬ ꓬꓲ ꓜꓴꓻ ꓬꓲ ꓟꓯꓼ ꓠꓯꓸꓼ ꓗꓪ ꓟꓬꓱꓽ ꓬꓰˍ ꓟ ꓥ ꓡꓳ ꓐꓰ ꓕꓱ ꓡꓱ ꓐꓯˍ ꓐꓷ꓿ ꓬꓲ ꓓꓵ ꓣꓱꓽ ꓢꓴ ꓐꓯˍ ꓟ ꓠꓬ ꓕꓱ ꓟ ꓞꓳ ꓜꓴꓻ ꓞꓳ ꓟꓯꓼ ꓔꓯ ꓞꓳ ꓜꓴꓻ ꓞꓳ ꓟꓯꓼ ꓠꓯꓸꓼ ꓗꓪ ꓬꓲ ꓠꓬ ꓞꓳ ꓜꓴꓻ ꓞꓳ ꓟꓯꓼ ꓑꓶꓸ ꓓꓴ ꓠꓲ ꓬꓲ ꓠꓬ ꓬꓲ ꓓꓵ ꓣꓱꓽ ꓢꓴ ꓒꓬꓱꓼ ꓡ ꓟ ꓥ ꓡꓳ꓿ ꓞꓳ ꓜꓴꓻ ꓞꓳ ꓟꓯꓼ ꓠꓯꓸꓼ ꓗꓪ ꓬꓲ ꓟꓽ ꓛꓲ ꓡ ꓠꓬ ꓬꓲ ꓠꓬ ꓬꓲ ꓓꓵ ꓣꓱꓽ ꓢꓴ ꓟꓽ ꓒꓬꓱꓼ ꓡ꓿ ꓬꓲ ꓡꓲ ꓐꓯ ꓠꓲꓹ ꓫꓵˍ ꓟ ꓥ ꓐꓷ꓿ ꓖꓴ-ꓢ-ꓔ ꓡꓲ ꓐꓳ ꓐꓯ ꓢꓴ ꓟ ꓖꓴ-ꓢ-ꓔ ꓡꓲ ꓐꓳ ꓐꓯ ꓢꓴ ꓟ ꓠꓬ ꓮ ꓡꓲ ꓐꓯ ꓥ ꓐꓯ ꓠꓬ ꓢꓲꓽ ꓫꓬ ꓟ ꓦ ꓐꓲ ꓐꓲ ꓞꓹ ꓢꓴ ꓠꓬ ꓬꓲ ꓢꓯꓼ ꓐꓲ ꓞꓹ ꓢꓴ ꓠꓬ ꓢꓴ ꓔꓯ ꓬꓲ ꓓꓵ ꓣꓱꓽ ꓐ ꓡ ꓟ ꓥ ꓢꓷ ꓬꓲ ꓓꓵ ꓣꓱꓽ ꓐ ꓡ ꓢꓴ ꓥ ꓡꓳ꓿ ꓖꓳ ꓡꓱ ꓥ ꓟꓲ ꓬꓲ ꓠꓬ ꓣꓳꓽ ꓡꓰ ꓐꓰ ꓣꓳꓽ ꓮꓽ ꓙꓵ ꓡꓰ ꓐꓰ ꓬꓲ ꓠꓯꓸꓼ ꓗꓪ ꓥ ꓟꓲ ꓢꓯꓼ ꓪꓽ ꓟꓽ ꓙꓳˍ ꓟ ꓟꓲ ꓠꓯ ꓞꓳ ꓤ ꓥ ꓡꓳ ꓐꓰ ꓕꓱ ꓡꓱ ꓐꓯˍ ꓐꓷ꓿ ꓐꓯ ꓟꓵ ꓢꓴˍ ꓟ ꓠꓬ ꓥꓳꓽ ꓡꓰ ꓐ ꓡ ꓟ ꓛꓬꓻ ꓡꓰ ꓐ ꓡ ꓟ ꓞꓳ ꓤ ꓥ ꓡꓳ꓿ ꓢꓲꓽ ꓫꓬ ꓟ ꓦ ꓐꓲ ꓞꓹ ꓥ ꓟꓲ ꓥꓳꓽ ꓡꓰ ꓐ ꓡ ꓟ ꓛꓬꓻ ꓡꓰ ꓐ ꓡ ꓟ ꓞꓳ ꓤ ꓥ ꓡꓳ ꓐꓰ ꓕꓱ ꓡꓱ ꓐꓯ ꓠꓲꓹ ꓫꓵˍ ꓟ ꓥ ꓡꓳ꓿ ꓓꓴ ꓪꓰ ꓢꓲꓽ ꓫꓬ ꓟ ꓦ ꓚꓱꓹ ꓔꓯ ꓟꓳꓸ ꓬꓲ ꓙꓲ ꓢ ꓦ ꓙꓲ ꓕꓱ ꓡꓱ ꓒꓯꓽ ꓔ ꓟ ꓙꓳ ꓐꓷ꓿ ꓢꓲꓽ ꓫꓬ ꓟ ꓦ ꓚꓱꓹ ꓔꓯ ꓟꓳꓸ ꓟꓲ ꓠꓯ ꓗꓪ ꓟ ꓟꓲ ꓠꓯ ꓞꓳ ꓤ ꓚ ꓟꓲꓽ ꓚꓱꓹ ꓗꓪ ꓢ ꓫꓵꓽ ꓕꓱ ꓡꓱ ꓒꓯꓽ ꓔ ꓟ ꓙꓳ꓾ ꓢ ꓫꓵꓽ ꓒꓯꓽ ꓔ ꓟ ꓢ ꓫꓵꓽ ꓐꓱ ꓔ ꓟ ꓙꓳ ꓐꓷ꓿ ꓕꓲ ꓫꓵꓽ ꓠꓬ ꓐꓹ ꓐ ꓐꓹ ꓐ ꓐꓹ ꓐ ꓙꓲ ꓐꓰ ꓕꓱ ꓡꓱ ꓐꓯ ꓔ ꓐꓷ꓿ ꓖꓳ ꓟ ꓠꓬ ꓘꓶꓽ ꓫꓵꓽ ꓡꓵ ꓗꓪ ꓠꓬ ꓘꓶꓽ ꓫꓵꓽ ꓡꓵ ꓔꓯ ꓠꓬ ꓐꓹ ꓐ ꓙꓲ ꓐꓰ ꓕꓱ ꓡꓱ ꓐꓯ ꓔ ꓐꓷ꓿ ꓠꓬꓲꓽ ꓫꓵꓽ ꓕꓲ ꓫꓵꓽ ꓠꓬ ꓤ ꓔꓲꓸ ꓢꓲ ꓒꓽ ꓬꓰ-ꓢꓴ ꓙꓲ ꓐꓰ ꓕꓱ ꓡꓱ ꓐꓯ ꓔ ꓐꓷ꓿ ꓖꓳ ꓟ ꓠꓬ ꓘꓶꓽ ꓫꓵꓽ ꓫꓵꓽ ꓗꓪ ꓟ ꓤ ꓔꓲꓸ ꓙꓲ ꓐꓰ ꓕꓱ ꓡꓱ ꓐꓯ ꓔ ꓐꓷ꓿ ꓢ ꓫꓵꓽ ꓕꓲ ꓫꓵꓽ ꓠꓬ ꓢꓲꓽ ꓫꓬ ꓟ ꓦ ꓙꓲ ꓐꓯˍ ꓟ ꓕꓱ ꓟ ꓠꓬ ꓢꓲꓽ ꓫꓬ ꓟ ꓦ ꓬꓯꓼ ꓡ ꓟ ꓕꓲ ꓠꓬꓲ ꓗꓪ ꓚꓳ ꓔꓴˍ ꓟ ꓢꓲꓽ ꓫꓬ ꓟ ꓦ ꓙꓲ ꓐꓰ ꓕꓱ ꓡꓱ ꓐꓯ ꓔ ꓟ ꓥ ꓐꓷ꓿ ꓖꓳ ꓟ ꓡꓰ ꓐꓰ ꓕꓲ ꓡꓰ ꓕꓲ ꓐꓱ ꓠꓲ ꓐꓯˍ ꓟ ꓠꓬ ꓜꓽ AD 1500 ꓘꓳꓼ ꓛꓲ ꓗꓪ ꓠꓬ ꓜꓽ ꓔꓲꓸ ꓙꓲ ꓐꓰ ꓕꓱ ꓡꓱ ꓜꓽ ꓔꓲꓸ ꓢꓲ ꓒꓽ ꓬꓰ-ꓢꓴ ꓙꓲ ꓐꓰ ꓕꓱ ꓡꓱ ꓐꓯˍ ꓐꓷ꓿ ꓖꓳ ꓟ ꓠꓬ ꓘꓴ ꓜꓲ ꓞꓳ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓙꓲ ꓐꓯˍ ꓟ ꓥ ꓡꓳ꓿ ꓘꓴ ꓜꓲ ꓞꓳ ꓢꓲ ꓒꓽ ꓬꓰ-ꓢꓴ ꓡꓰ ꓔꓶ ꓔ ꓟ ꓘꓴ ꓜꓲ ꓞꓳ ꓠꓯꓸꓼ ꓗꓪ ꓚꓳ ꓙ ꓡꓰ ꓢꓲ ꓠꓲ ꓚꓱꓹ ꓙ ꓟ ꓣꓱꓽ ꓛꓰ ꓟꓽ ꓑꓯꓹ ꓟꓶ ꓐꓯˍ ꓟ ꓬꓲ ꓙꓲ ꓥ ꓡꓳ꓿ ꓕꓱ ꓡꓱ ꓖꓳ ꓟ ꓔꓯ ꓬꓲ ꓓꓵ ꓛꓬ ꓢꓲ ꓠꓲ ꓘꓴ ꓜꓲ ꓞꓳ ꓢꓯꓸ ꓔꓬ ꓟ ꓙꓲ ꓥ ꓡꓳ꓿ ꓖꓳ ꓡꓱ ꓥ ꓟꓲ 1500 ꓘꓳꓼ ꓗꓲꓸ ꓠꓬꓲꓸ ꓢꓲ ꓗꓪ ꓙꓲ-ꓢꓴ ꓢꓲ ꓤ ꓐꓴ ꓠꓯꓸꓼ ꓗꓪ ꓒꓳꓽ ꓔꓴˍ ꓟ ꓕꓱ ꓡꓱ ꓗꓷ ꓡꓰ ꓕꓯ ꓠꓬ ꓕꓱ ꓟ ꓔꓯ ꓠꓬ ꓢꓲꓽ ꓫꓬ ꓟ ꓦ ꓙꓲ ꓐꓰ ꓕꓱ ꓡꓱ ꓐꓯ ꓡꓳ ꓫꓵꓽ ꓙꓳ ꓐꓷ꓿ ꓖꓳ ꓟ ꓠꓬ ꓒꓳꓽ ꓔꓴ ꓢꓴ ꓡꓰ ꓐꓯˍ ꓟ ꓫꓸ ꓪ ꓘꓶꓽ ꓕꓲ ꓘꓶꓽ ꓥ ꓡꓳ꓿ ꓘꓴ ꓜꓲ ꓞꓳ ꓠꓯꓸꓼ ꓗꓪ ꓘꓴ ꓜꓲ ꓞꓳ ꓢ ꓫꓵꓽ ꓙꓳˍ ꓡꓳ ꓐꓰ ꓕꓱ ꓡꓱ ꓐꓯˍ ꓡꓳ꓿ ꓝꓲ ꓓꓴ ꓒꓲ-ꓕꓱ ꓘꓴ ꓜꓲ ꓞꓳ꓾ ꓝꓲ ꓓꓴ ꓒꓳ-ꓡꓳ ꓘꓴ ꓜꓲ ꓞꓳ꓾ ꓝꓲ ꓓꓴ ꓙꓲ ꓐꓯˍ ꓟ ꓢꓲꓽ ꓫꓬ ꓟ ꓙꓲ ꓐꓯˍ ꓟ ꓘꓴ ꓜꓲ ꓞꓳ ꓐꓰ ꓕꓱ ꓡꓱ ꓐꓯˍ ꓟ ꓙꓳ ꓐꓷ꓿ ꓖꓳ ꓡꓱ ꓢꓲ ꓠꓲ ꓒꓲ-ꓕꓱ ꓙꓲ ꓒꓲ-ꓕꓱ ꓘꓴ ꓜꓲ ꓞꓳ ꓐꓯˍ ꓟ ꓠꓬ ꓡꓱ ꓫꓵꓽ ꓔꓯ ꓐꓯˍ ꓥ ꓐꓯˍ ꓠꓬ ꓗ-ꓕꓳ-ꓡꓲ ꓘꓴ ꓜꓲ ꓞꓳ ꓔꓯ ꓐꓯ ꓢꓲ ꓠꓲ ꓒꓳ-ꓡꓳ ꓘꓴ ꓜꓲ ꓞꓳ ꓐꓯˍ ꓟ ꓠꓬ ꓗ-ꓕꓳ-ꓡꓲ ꓗꓪ ꓙꓳ ꓙ ꓡꓰ ꓢꓲ ꓠꓱꓸ ꓐꓯꓼ ꓘꓴ ꓜꓲ ꓞꓳ ꓝꓮꓲ ꓕꓲ ꓫꓵꓽ ꓐꓯ ꓠꓬ ꓒꓳꓽ ꓔꓴˍ ꓟ ꓘꓴ ꓜꓲ ꓞꓳ ꓐꓯˍ ꓟ ꓬꓲ ꓙꓲꓽ ꓔꓯ ꓐꓯ ꓠꓲꓹ ꓫꓵˍ ꓟ ꓥ ꓐꓷ꓿ ꓬꓳ-ꓦ ꓘꓴ ꓜꓲ ꓞꓳ ꓐꓯˍ ꓟ ꓠꓬ ꓬꓳ-� ꓘꓴ ꓜꓲ ꓞꓳ ꓐꓯˍ ꓟ ꓥ ꓐꓷ꓿ ꓬꓳ-� ꓘꓴ ꓜꓲ ꓞꓳ ꓐꓯˍ ꓟ ꓠꓬ ꓮꓸ ꓫꓵ ꓥ ꓐꓯˍ ꓠꓬ ꓮꓳ-ꓓꓳ-ꓓꓳ-ꓢꓲ ꓐꓯˍ ꓟ ꓘꓴ ꓜꓲ ꓞꓳ ꓔꓯ ꓐꓯˍ ꓟ ꓥ ꓐꓷ꓿ ꓕꓱ ꓡꓱ ꓘꓴ ꓞꓳ ꓔꓯ ꓢ ꓫꓵꓽ ꓕꓱ ꓡꓱ ꓒꓯꓽ ꓔ ꓟ ꓙꓳ꓾ ꓕꓱ ꓡꓱ ꓐꓯ ꓔ ꓟ ꓙꓳˍ ꓐꓷ꓿ ꓖꓳ ꓡꓱ ꓢꓲ ꓠꓬꓲ ꓮ ꓟꓶ ꓕꓲ ꓞꓲꓼ ꓗꓪ ꓢꓳ ꓡꓰ ꓐꓯ ꓡ ꓟ ꓠꓬ ꓮ ꓡꓲ ꓐꓱ ꓫꓵꓽ ꓙꓳˍ ꓐꓷ ꓥ ꓐꓯ ꓠꓬ ꓘꓶꓽ ꓫꓵꓽ ꓡꓵ ꓠꓬ ꓐꓹ ꓐ ꓐꓹ ꓐ ꓪꓴ-ꓢ ꓙꓵꓻ ꓥ ꓪ꓿ ꓢ ꓝꓮꓲ ꓢꓲ ꓒꓽ ꓬꓰ-ꓢꓴ ꓢꓲ ꓒꓽ ꓬꓰ-ꓢꓴ ꓟꓲ ꓠꓯ ꓗꓪ ꓬꓲꓼ ꓡ ꓢꓲ ꓠꓲ 1500 ꓦ ꓗꓪ ꓛꓲ ꓠꓬ 1500 ꓦ ꓗꓪ ꓛꓲ ꓠꓬ ꓗ-ꓔꓳ-ꓡꓲ ꓘꓴ ꓜꓲ ꓞꓳ ꓙꓵꓻ ꓥ ꓪ꓿ 1500 ꓦ ꓙ ꓡꓰ ꓕꓯ ꓠꓬ ꓢꓲꓽ ꓫꓬꓹ ꓟ ꓦ ꓙꓵꓻ ꓥ ꓪ ꓐꓰ ꓕꓱ ꓡꓱ ꓐꓯ ꓐꓷ꓿ ꓖꓳ ꓡꓱ ꓥ ꓟꓲ ꓠꓬꓲꓸ ꓠꓬꓲ ꓠꓬ ꓢꓲꓽ ꓫꓬꓹ ꓟ ꓦ ꓙꓵꓻ ꓐꓯˍ ꓟ ꓠꓱꓸ ꓐꓯꓼ ꓘꓴ ꓜꓲ ꓞꓳ ꓒꓳꓽ ꓔꓴˍ ꓟ ꓙꓵꓻ ꓐꓰ ꓕꓱ ꓡꓱ ꓐꓯ ꓡ ꓟ ꓙꓳ ꓐꓷ꓿ ꓖꓳ ꓡꓱ ꓢꓲ ꓠꓬꓲ ꓠꓬꓲꓸ ꓠꓬꓲ ꓠꓬ ꓖꓳ ꓟ ꓗꓪ ꓙꓳ ꓙ ꓡꓰ ꓢꓲ ꓠꓱꓸ ꓐꓯꓼ ꓙꓵꓻ ꓠꓲꓹ ꓠꓱꓸ ꓐꓯꓼ ꓙꓵꓻ ꓠꓲꓹ ꓐꓯˍ ꓟ ꓠꓬ ꓲ-ꓢ-ꓡ-ꓟ ꓐꓳ-ꓓ ꓦꓲ-ꓓꓴ ꓕꓱ ꓡꓱ ꓐꓯˍ ꓟ ꓙꓵꓻ ꓐꓯˍ ꓟ ꓕꓱ ꓡꓱ ꓫꓵꓽ ꓐꓯ ꓠꓲꓹ ꓫꓵˍ ꓟ ꓥ ꓪ꓿ ꓐꓯ ꓟꓴ ꓢꓯꓸ ꓟ ꓢꓲꓽ ꓫꓬꓹ ꓟ ꓠꓬ ꓮꓽ ꓠꓱ ꓕꓯ ꓠꓬ ꓐꓹ ꓐ ꓦ ꓗꓪ ꓐꓰ ꓟꓬꓱꓽ ꓬꓰˍ ꓟ ꓗꓯ ꓠꓬ ꓗꓯ ꓠꓬ ꓮ ꓤ ꓠꓬ ꓢꓲ ꓒꓽ ꓬꓰ-ꓢꓴ ꓦ ꓠꓯꓸꓼ ꓗꓪ ꓐꓰ ꓢꓲꓽ ꓫꓬꓹ ꓟ ꓠꓬ ꓟꓬꓱꓽ ꓬꓰ ꓔꓬ ꓡꓳ꓿ ꓗꓯ ꓠꓬ ꓠꓬ ꓘꓴ ꓜꓲ ꓞꓳ ꓔꓯ ꓒꓳꓹ ꓔꓴ ꓢꓴ ꓠꓯꓸꓼ ꓗꓪ ꓘꓴ ꓜꓲ ꓞꓳ ꓠꓯꓸꓼ ꓘꓴ ꓜꓲ ꓞꓳ ꓔꓯ ꓒꓳꓹ ꓔꓴ ꓢꓴ ꓠꓯꓸꓼ ꓗꓪ ꓛꓲ ꓢꓲꓽ ꓫꓬꓹ ꓟ ꓠꓬ ꓟꓬꓱꓽ ꓬꓰ ꓡ ꓡꓳ ꓐꓰ ꓕꓱ ꓡꓱ ꓐꓯˍ ꓡꓳ꓿ ꓠꓬꓲꓸ ꓠꓬꓲ ꓠꓬ ꓠꓱꓸ ꓐꓯꓼ ꓙꓵꓻ ꓠꓲꓹ ꓔꓯ ꓥ ꓟꓲ ꓫꓸ ꓕꓱ ꓠꓹ ꓟ ꓠꓱꓸ ꓐꓯꓼ ꓙꓵꓻ ꓠꓲꓹ ꓐꓰ ꓕꓲ ꓪꓺꓼ ꓟꓬꓱꓽ ꓬꓰ ꓠꓹ ꓟ ꓠꓱꓸ ꓐꓯꓼ ꓙꓵꓻ ꓠꓲꓹ ꓗꓪ ꓥ ꓟꓲ ꓚꓱꓽ ꓙ ꓟ ꓣꓱꓽ ꓛꓰ ꓙꓳˍ ꓐꓷˍ ꓥꓳ ꓐꓰ ꓕꓱ ꓡꓱ ꓓꓵꓽ ꓙꓽ ꓡ ꓟ ꓪꓴꓸ ꓠꓬꓲ ꓠꓲ ꓠꓬꓲꓸ ꓠꓬꓲ ꓢꓲꓽ ꓫꓬꓹ ꓟ ꓠꓬ ꓠꓱꓸ ꓐꓯꓼ ꓙꓵꓻ ꓠꓲꓹ ꓗꓪ ꓛꓲ ꓟꓬꓱꓽ ꓬꓰ ꓔꓬ ꓡꓳ ꓐꓰ ꓠꓬꓲꓸ ꓠꓬꓲ ꓕꓱ ꓡꓱ ꓐꓯˍ ꓟ ꓙꓳ ꓡ ꓐꓷ꓿ ꓕꓱ ꓟ ꓠꓬ ꓢꓲꓽ ꓫꓬꓹ ꓟ ꓚꓱꓽ ꓔꓯ ꓟꓳꓸ ꓠꓬꓲꓸ ꓠꓬꓲ ꓦ ꓕꓲ ꓒꓳꓹ ꓔꓯ ꓢꓲ ꓗꓪ ꓢꓷꓸ ꓠꓲꓹ ꓙꓳ ꓒ ꓐꓴˍ ꓐꓰ ꓠꓬꓲꓸ ꓠꓬꓲ ꓐꓯ ꓔ ꓟ ꓠꓬꓲꓸ ꓠꓬꓲ ꓐꓯ ꓔ ꓟ ꓚꓱꓹ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓟꓴꓽ ꓗꓪ ꓡꓲ ꓫꓴ ꓒꓴ ꓖꓶ ꓓꓴ ꓬꓲ ꓙꓵꓻ ꓥ ꓡꓳ꓿ RVA ꓡꓲ ꓫꓴ ꓢꓰ ꓓꓰ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓐꓳ ꓒ ꓐꓰ ꓟꓴꓽ ꓗꓪ ꓖꓪ ꓒ ꓓꓽ ꓮ ꓞꓲ ꓡꓲ ꓗꓪ ꓔ ꓟ ꓪꓽ ꓘꓴ ꓐꓯˍ ꓟ ꓟꓴꓽ ꓗꓪ ꓡꓲ ꓫꓴ ꓔꓯ RVA ꓡꓲ ꓫꓴ ꓢꓰ ꓓꓰ ꓠ ꓡꓳ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳ ꓢꓲ ꓢꓯꓼ ꓪꓽ ꓬꓲ ꓓꓴ ꓬꓲ ꓡꓯ ꓮꓽ ꓙꓵ ꓢꓴ ꓧꓪ ꓧꓪ ꓔꓬ꓿ ꓢꓲ ꓒ ꓐꓱ ꓶ ꓔꓲ ꓖꓶ ꓠꓹ ꓟ ꓪꓽ ꓘꓴ ꓦꓲ ꓘꓴ ꓐꓱ ꓶ ꓔꓬ ꓢ ꓠꓹ ꓫꓸ ꓓꓴ ꓙꓳˍ ꓕꓯ ꓥ ꓟꓲ ꓪꓽ ꓘꓴ꓿ ꓤ ꓠꓬꓲ ꓡ ꓓꓴ ꓙꓳˍ ꓕꓯ ꓥ ꓟꓲ ꓪꓽ ꓘꓴ꓿